ᓄᓇᕐᔪᐊᓕᒫᒥ ᐃᓄᐃᑦ ᕿᓂᖅᐳᑦ ᑭᒡᒍᓯᒻᒥᒃ ᐃᓅᓯᕐᒧᑦ ᐊᒃᓱᕈᓐᓇᕐᓂᖅᐹᒧᑦ. ᐊᕐᕌᒍ 200 ᐊᓂᒍᖅᓯᒪᓕᖅᐳᑦ ᑰᑎᒥᙶᖅᑐᖅ ᐅᖃᖅᑏᑦ Báb ᐊᒻᒪᓗ Bahá'u'lláh ᑎᑭᓚᐅᖅᓯᒪᓂᖏᑦ ᐊᒃᓱᕉᑕᐅᔪᖅ ᐊᐱᖅᑯᑕᐅᔪᓪᓗ ᐱᓪᓗᒋᑦ. ᑖᒃᑯᐊᓗ ᖃᐅᒪᓂᐅᓕᖅᐳᑦ ᓄᑖᒥᒃ ᓄᓇᕐᔪᐊᒧᑦ. ᐱᕈᐃᔭᐅᓚᐅᖅᓯᒪᕗᖓ ᕿᕐᓄᒃᑕᒥᒃ ᐊᓈᓇᖃᕐᓗᖓ ᐊᒻᒪ ᖃᑯᖅᑕᒥᒃ ᐊᑖᑕᖃᕐᓗᖓ ᐱᕈᕐᕕᒋᓂᖅᓴᕆᓚᐅᖅᐸᕋ ᐊᓈᓇᒐ. ᑕᐃᒪᐃᒻᒪᑦ ᕿᕐᓂᖅᑐᑦ ᐱᕈᕐᕕᒋᓂᖅᓴᕆᓚᐅᖅᐸᒃᑲ. You have African American. ᕿᕐᓂᖅᑐᒥᒃ ᐊᒥᐊᓕᑲᒥᐅᑕᐃᑦ ᐊᔪᖅᑎᑕᐅᓇᓱᒃᑐᑦ ᓱᓕ, ᑕᐃᒪᙵᑦ ᐊᒃᓱᕈᖅᑎᑕᐅᓇᓱᒃᖢᑎᒃ. How are we going to ᖃᓄᖅ ᒫᓐᓇ ᐋᖅᑭᓐᓂᐊᖅᑕᕗᑦ, ᐱᐅᒃᓴᙱᓐᓂᐊᓗᒃ ᐃᓅᖃᑎᒥᒃ ᐊᑭᕋᖅᑐᕐᓂᐊᓗᓪᓗ? ᖃᓄᖅ ᓴᖅᑭᑦᑎᓂᐊᖅᐱᑕ ᐱᕚᓪᓕᕈᑕᐅᔪᓐᓇᖅᑐᓂᒃ ᐃᓄᓕᒫᓄᑦ ᐊᓂᕐᓂᒃᑯᑦ ᑎᒥᒃᑯᓪᓗ? हाम्रो क्षेत्रमा त्यो अप्पर जातका मान्छेहरू ᓄᓇᑦᑎᓐᓂᓕ ᐃᓄᐃᑦ ᖁᑦᑎᖕᓂᖅᐹᑦ ᒐᕙᒪᒃᑯᓐᓄᑦ ᐃᓕᓐᓂᐊᕐᕕᖕᓂ ᐊᒻᒪᓗ ᐃᓄᒋᐊᒃᑐᒃᑯᕕᖕᓂ ᐃᖅᑲᓇᐃᔭᖅᑐᑦ ᐳᖅᑐᓂᖅᓴᐅᓪᓗᑎᒃ ᐊᐅᓚᑦᑎᓂᖅᓴᐅᕙᒃᒪᑕ. र त्यसले गर्दाखेरि जुन ᑕᐃᒪᐃᒻᒪᑦ ᐊᔪᖅᓴᙱᑦᑐᑦ ᐊᔪᖅᓴᙱᓐᓂᖅᓴᐅᓂᐊᓕᖅᐳᑦ. ᑖᒃᑯᐊᓗ ᐊᔪᖅᓴᖅᑐᑦ ᐊᔪᖅᓴᒋᐊᓪᓚᓕᖅᖢᑎᒃ. ᖃᖓ ᒪᓐᓇ ᐊᕕᒃᑐᖅᓯᒪᓂᖅ ᐃᓱᓕᓐᓂᐊᖅᑐᖅ. Mi familia en particular es como de ᐃᓚᒌᑎᒍᑦ ᓯᓕᐅᑉ ᐃᓕᖅᑯᓯᑐᖃᖓᓂᒃ ᐊᑐᕋᑦᑕ. ᐅᒃᐱᕐᓂᖅ ᐊᒻᒪ ᐃᓅᖃᑎᒋᖕᓂᖅ ᑕᕝᕙᐅᖏᓐᓇᐅᔭᖅᐳᖅ. Muy presente. Yo creía ᐃᓱᒪᕙᓚᐅᖅᐳᖓ ᐊᐱᖅᑯᑎᐅᔪᓐᓇᙱᑦᑐᓂᒃ. ᑕᒪᒃᑯᐊ ᐱᖅᑯᓰᑦ ᐊᑐᖃᑦᑕᖅᑕᕗᑦ ᑕᕝᕙᐅᖏᓐᓇᐅᔭᕐᒪᑕ. De verdad anhelaba. ᐊᑯᓂᒍᓱᑦᑎᐊᓚᐅᖅᑐᖓ ᐅᖃᐅᔾᔭᐅᒐᔭᕐᓂᓐᓂᒃ ᖃᓄᐃᙱᑦᑐᖅ ᐊᔾᔨᒌᙱᑦᑐᒥᒃ ᐃᓱᒪᖃᕋᓗᐊᕈᕕᑦ. ᑐᑭᓯᐅᒪᓂᖅ ᓄᓇᕐᔪᐊᕐᒥ ᐊᔾᔨᐅᙱᑉᐸᓗᖕᓂᒃ. When I think of my childhood or ᓱᕈᓯᐅᓂᕆᓚᐅᖅᑕᕋ ᐃᓱᒪᒋᓪᓗᒍ ᒪᒃᑯᒃᓯᕙᓪᓕᐊᓂᕆᓚᐅᖅᑕᕋᓗ ᓱᕈᖅᑎᕆᔪᐊᓘᓚᐅᖅᑐᑦ ᓄᓇᓖᑦ ᐊᕕᒃᑐᖅᓯᒪᐅᖅᖢᑎᒃ ᓇᓗᓇᕈᓐᓃᖅᓯᒪᔪᖅ ᑕᒪᓐᓇ ᐅᓇᑕᕐᓂᖅᓱᐊᒃᑯᑦ ᓴᖅᑭᑕᐅᓯᒪᓂᖓᓂᒃ ᐃᓅᖃᑎᑎᑦ ᑐᖁᑕᐅᒐᔪᒃᖢᑎᒃ. ᓇᓂᑐᐃᓐᓈᓗᒃ ᑕᐃᒪᐃᓪᓗᓂ ᐊᒃᓱᕈᕐᓇᖅᑐᖅ ᑕᐅᑐᙳᐊᕋᓱᒃᖢᓂ. ᒫᓐᓇ ᐊᑐᖅᑕᐅᔪᒥᒃ ᐱᐅᓂᖅᓴᒥᒃ ᐊᐱᖅᓱᖃᑦᑕᓕᓚᐅᖅᑐᖓ ᐃᓅᓯᕗᑦ ᐱᔾᔪᑎᒋᓪᓗᒍ ᑕᒫᓂ ᓄᓇᑦᑎᓐᓂ. ᖃᓄᐃᒻᒪ ᐅᓇᑕᒐᔪᒃᐱᑕ ᐊᔾᔨᐅᙱᑦᑑᙱᑦᑐᒎᒐᓗᐊᖅ ᐅᕝᕙᓗ ᐊᔾᔨᐅᙱᓗᐊᖅᐱᑕ? ᐃᓅᕝᕕᒋᔭᕋ ᐱᕈᕐᕕᒋᔭᕋᓗ ᐱᖅᑯᓯᑦᑎᐊᕆᒃᑐᐊᓘᓚᐅᖅᑐᖅ ᐱᐅᒋᔮᓗᒋᓪᓗᒋᓪᓗ ᑕᒪᒃᑯᐊ. ᑭᓯᐊᓂᓕ ᐱᖅᑯᓯᑐᖃᖅ ᓱᓕ. ᐊᕐᓇᐃᑦ ᑕᐅᑐᒃᑕᐅᖕᒪᑕ ᐊᖑᑎᓂᒃ ᐳᒃᑭᖕᓂᖅᓴᐅᓪᓗᑎᒃ, ᑕᒪᓐᓇᓗ ᐊᒃᓱᕉᑕᐅᓪᓗᓂ ᐊᕐᓇᓄᑦ. ᐃᓕᓐᓂᐊᕐᓂᕐᒧᑦ ᐊᔪᙱᓐᓂᖏᓐᓄᓪᓗ ᐊᑐᓕᑦᑎᐊᕋᓱᐊᕐᓂᕐᒧᑦ. Qizlarni kelajakdagi maqsadlari, ta'lim olishlari, rivojlanishlari uchun to'siq bo'lib qoladi. Nima uchun qizlar ᖃᓄᐃᒻᒪᓪᓕ ᐊᔾᔨᒋᔭᐅᑦᑎᐊᖅᖢᑎᒃ ᐊᕐᓇᐃᑦ? ᐊᕐᓇᐅᓪᓗᑕ ᑰᑎᒧᑦ ᓴᓇᔭᐅᓯᒪᖕᒥᔪᒎᒐᓗᐊᖅ. When my parents got divorced, ᐊᖓᔪᖅᑳᒃᑲ ᐊᕕᒻᒪᑕ ᐊᕐᕌᒍᖃᓚᐅᖅᑐᖓ 8-ᓂᒃ 9-ᓂᒡᓘᓐᓃᑦ. ᑐᑭᓯᐅᒪᑦᑎᐊᕐᓇᖓ ᐊᑑᑎᓐᓂᐊᖅᑐᓂᒃ ᐃᓅᓯᓐᓂᒃ. this union that's been ᐃᓅᕝᕕᒋᓯᒪᔭᕋ ᓄᓇᖅᑲᑎᒌᖕᓂᒃ ᓱᕋᒍᓐᓇᖅᑐᑦ. It really makes me wonder. ᐃᓱᒪᒋᕙᓚᐅᖅᐸᕋ ᖃᓄᖅ ᑲᑉᐱᐊᓱᐊᓂᖅ, ᓂᙵᐅᒪᓂᖅ, ᐋᓐᓂᖅᓯᒪᓂᖅ, ᐃᑲᔫᕈᓐᓇᙱᓐᓂᕐᓗ. ᖁᕕᐊᓱᖕᓂᕐᒧᑦ ᓂᕆᐅᖕᓂᕐᒧᓪᓗ ᓵᑎᔾᔪᑎᒋᖔᕈᓐᓇᕐᒪᖔᑕ ᐃᓚᒌᑦᑎᐊᒃᑲᓐᓂᕈᑎᒋᓗᒋᓪᓗ. In one's family. Can die. ᐊᓯᐅᓯᒪᓚᐅᖅᑐᖓ, ᑲᔪᓯᔾᔪᑎᒃᓴᖃᕐᓇᖓ, ᑐᕌᒐᖃᕐᓇᖓ ᐃᓅᓕᓚᐅᖅᑐᖓ, ᑭᓇᐅᓂᓐᓂᒃ ᓇᓗᓕᖅᖢᖓ. من أصعب الأشياء على ᐊᒃᓱᕈᕐᓇᕐᓂᖅᐹᖅ ᐊᑐᖅᑕᐅᔪᓐᓇᖅᑐᖅ ᕿᒪᐃᔭᕆᐊᒃᓴᖅ ᓄᓇᒥᓂᒃ ᐊᖏᕐᕋᒥᓂᒃ ᐃᓚᖏᓐᓂᒡᓗ. فكرت إني أخرج من العراق. ᕿᒪᒍᒪᓕᓚᐅᖅᑕᕋ Iran ᐅᓄᖅᑐᓂᒃ ᐱᔾᔪᑎᖃᖅᖢᖓ, ᐊᓂᕐᓂᒃᑯᑦ ᑎᒥᒃᑯᓪᓗ. ᐊᐃᕙᑐᐃᓐᓇᓕᖅᐸᒃᖢᑕ ᑕᒻᒪᖏᓐᓂᖅᓴᐅᓂᕋᕋᓱᒃᖢᒍ ᐃᓱᒪᒋᔭᕋ ᐅᑉᐱᕐᓂᕋ, ᐃᓅᓯᕋᓗ ᐱᐅᓂᖅᓴᐅᓂᕋᖅᖢᒍᓗ. ينمي في روح ᐃᓄᒃ ᓴᓇᔭᐅᓯᒪᕙ ᑕᕐᓂᖓᓂᒃ ᐋᖅᑭᒃᓱᕆᐊᖃᕐᓂᖓᓅᑦ ᐅᕝᕙᓗ ᓱᕋᑦᑎᕆᔾᔪᑎᒃᓴᒧᑦ, ᐊᖏᖃᑎᒌᙱᔾᔪᑎᒃᓴᒧᑦ, ᐋᖅᑭᒍᑎᖃᙱᑦᑐᓄᑦ. ᖃᐅᒪᔪᕐᔪᐊᒥᒃ ᓴᖅᑭᒃᐳᖅ. Thanks to our girls. ᐸᓂᖃᓪᓚᑐᐊᕋᑦᑕ ᒪᑭᖅᑕᖃᑦᑕᖅᐳᒍᑦ ᐅᓪᓛᒃᑯᑦ ᑲᓱᖅᑐᖕᒪᑎᒃ ᐃᓯᕈᒪᓪᓗᑎᒃ ᒪᑭᓪᓗᑕ ᑭᓯᐊᓂᐅᓕᓲᖑᖕᒪᑦ. Have no choice but to get up. Yeah. But have you said your prayers already? Not yet. You can see. ᑕᑯᓐᓇᖃᑦᑕᖅᐳᒍᑦ ᖃᐅᒪᒃᐸᓪᓕᐊᓂᖓᓂᒃ ᐅᓪᓗᖅ ᓄᑖᖅ ᓂᕆᐅᒋᓪᓗᒍ. I grew up. ᐅᒃᐱᖅᑐᓂᒃ ᐱᕈᕋᒪ ᑕᐃᒪᐃᒻᒪᑦ ᐅᒃᐱᕐᓂᖅ ᒪᓕᑦᑕᕋ ᓈᒻᒪᑦᑎᐊᖅᖢᓂᓗ. Was the right one. But, you know, as I ᑭᓯᐊᓂᓕ ᐃᓐᓇᕈᖅᐸᓪᓕᐊᓪᓗᖓ ᐃᓱᒪᕙᓚᐅᖅᐳᖓ. ᒎᑎ ᐊᖏᖅᓯᒪᖕᒪᖔᑦ ᐅᒃᐱᕐᓂᕐᓄᑦ ᐊᔾᔨᒌᙱᑦᑐᓄᑦ. ᓲᕐᓗ ᐆᒃᑑᑎᒋᓪᓗᒍ ᐃᓅᔪᕕᓂᐅᓪᓗᓂ ᓄᓇᕐᔪᐊᑉ ᐃᓚᖓᓂ ᐅᒃᐱᕐᓂᕐᒥᒃ ᐊᔾᔨᒌᙱᑦᑐᒥᒃ ᒪᓕᒃᖢᓂᓗ ᐊᖏᕈᑕᐅᓯᒪᙱᓛᖅ ᑕᒪᓐᓇ. ᐅᒃᐱᕈᓱᒍᓐᓇᓚᐅᙱᓐᓇᒪ ᒎᑎ ᑕᐃᒪᐃᑦᑑᓂᖓᓂᒃ. ᐊᔪᕆᖅᓱᐃᔾᔪᑎᑕᖃᕆᐊᓕᒃ ᐅᒃᐱᕐᓂᖅ ᐊᔾᔨᒌᙱᑦᑐᓄᑦ ᒪᓕᒃᑕᐅᓂᖏᓐᓄᑦ. ᓘᒃᑖᖑᓪᓗᑕ ᐋᓐᓂᐊᖅᑐᑦ ᒪᓕᖃᑦᑕᕋᑦᑎᒍᑦ. ᑐᑭᓯᓇᓱᐊᕐᓗᒍ ᐋᓐᓂᐊᖅᑐᖅ. ᖃᓄᐃᑦᑐᓐᓃᕈᑎᒃᓴᖓᓂᒡᓗ ᐊᑑᑎᖃᓛᒥᒃ ᕿᓂᕐᓗᑕ. ᐸᕼᐊᐅᓚ ᒎᑎᒥᒃ ᑕᐅᑐᖕᒪᑦ ᓲᕐᓗ ᐊᔪᕋᖃᙱᑦᑑᓪᓗᓂ ᐃᖢᐊᖅᓴᐃᔨᐅᓪᓗᓂ. ᐊᒻᒪᓗ ᑎᑭᖓ ᐃᓅᑎᒡᓕᕐᓂᖓᓄᑦ ᐊᒃᑐᐊᓪᓗᓂ. ᐅᓪᓗᐃᑦ ᓇᓪᓕᐅᑎᔪᑦ ᒪᓕᒃᖢᒋᑦ. ᒎᑎ ᑎᓕᓯᓚᐅᖅᐳᖅ ᓇᒃᓴᖅᑎᓪᓗᓂᒋᑦ ᑕᑯᑎᑕᐅᔾᔪᑎᖏᓐᓂᒃ. ᓈᒻᒪᖕᓂᖃᕐᓗᓂᓗ ᐋᖅᑭᒍᑕᐅᔪᓐᓇᖅᑐᒥᒃ. ᖃᐅᒪᒃᐸᓪᓕᐊᑎᓪᓗᒍ ᒪᐅᖓᕆᐊᒃᓴᖅ ᐱᐅᒋᒻᒪᕆᒃᑕᕋ ᓴᐃᒪᓇᖅᑐᖅ ᐱᐅᔪᖅ. ᓂᖅᓱᐃᕕᐅᖕᒪᑦ ᐹᒧᑦ ᐃᓅᓚᐅᖅᑐᒧᑦ ᐊᕐᕌᒍᓄᑦ 200 ᐊᓂᒍᖅᑐᑦ. ᖁᕕᐊᓇᖅᑐᒥᒃ ᖃᐅᒪᓂᕐᒥᒡᓗ ᑕᑕᑦᑐᒥᒃ ᑕᒫᓂ. ᑭᓯᐊᓂᓕ ᐃᓅᑎᓪᓗᒍ ᑕᐃᑲᓂ ᓄᓇᕐᔪᐊᕐᒥ ᑕᕐᓂᕐᒦᓚᐅᖅᐳᖅ ᐃᓄᒐᓴᒃᔪᐊᓄᑦ. ᒪᒃᑯᒃᑎᓪᓗᒍ ᐹᑉ ᐊᔾᔨᐅᓚᐅᙱᓚᖅ ᐃᓕᓴᐃᔨᖓ ᑲᒪᓪᓗᓂ ᐱᔪᓐᓇᓗᐊᕐᓂᖓᓄᑦ ᐊᖏᕐᕋᖅᑎᑉᐹ ᐅᖃᖅᖢᓂᓗ ᐃᓕᓐᓂᐊᖅᑎᑦᑐᓐᓇᙱᑕᖓ ᑐᓂᕐᕈᓯᐊᖃᕐᓂᖓᓄᑦ. ᐊᓯᖏᑦ ᓱᕈᓰᑦ ᐱᙳᐊᖅᑎᓪᓗᒋᑦ ᐹᑉ ᓂᕈᐊᕆᔭᖃᖅᐳᖅ ᑐᒃᓯᐊᕐᓂᕐᒥᒃ ᐃᓄᑑᖃᑎᖃᕆᐊᕐᒥᒡᓗ ᒎᑎᒥᒃ. ᐃᖅᑲᓇᐃᔭᕈᓐᓇᖅᓯᑦᑎᐊᕋᓗᐊᕐᒪᑦ ᐅᔾᔨᕆᔭᐅᑦᑎᐊᖅᐳᖅ ᐅᒃᐱᕐᓂᕐᒥᒃ ᓯᕗᓪᓕᐅᔾᔪᓂᖓᓂᒃ. ᓂᑲᒍᓱᖕᓂᖓ ᐊᔾᔨᒌᒃᑎᑦᑎᓂᖓᓗ Persia-ᒥᐅᑦ ᓂᕆᐅᒃᐳᑦ ᐊᓯᔾᔨᖅᑕᐅᓂᐊᕐᓂᖏᓐᓂᒃ ᓇᔫᑎᔭᐅᓂᖏᓐᓄᑦ. ᐊᕐᕌᒍᑦ 1900 ᕿᑎᖏᓐᓂ ᓄᓇᕐᔪᐊᕐᒥᐅᑦ ᐊᑕᐅᑦᑎᒃᑯᑦ ᓂᕆᐅᖁᔨᓚᐅᕐᒪᑕ ᒎᑎᒥᙶᖅᑐᒥᒃ. ᐊᕌᓐᒥᒃ ᒪᒃᑯᒃᑐᒥᒃ ᐊᖑᑎᑕᖃᓚᐅᖅᐳᖅ ᐊᑎᓕᖕᒥᒃ Mullah Hussein. ᓂᕆᐅᑐᐃᓐᓇᕐᓇᓂ ᑭᓯᐊᓂ ᐅᒃᐱᕈᓱᓪᓚᓕᖅᖢᓂ ᐅᖃᐅᑕᐅᓯᒪᔪᖅ ᕿᓂᖅᑕᖓ ᓄᓇᒦᑦᑕᕇᕐᓂᖓᓂ ᕿᓂᕆᐊᖃᖅᖢᓂᐅᓪᓗ. ᐅᐱᕐᖔᖑᑎᓪᓗᒍ ᐅᓐᓄᒃᑯᑦ 1844, Mullah Hussein ᒪᒃᑯᒃᑐᖅ ᐃᓕᓐᓂᐊᖅᑎ ᓱᓕᔪᒥᒃ ᕿᓂᖅᑎ. ᕿᓂᖅᐳᖅ ᐊᖏᕈᑕᐅᓯᒪᔪᒥᒃ. ᐱᓇᓱᐊᕈᓯᖅ ᐅᓄᖅᑐᑦ ᐊᓂᒍᖅᐳᑦ ᑐᒃᓯᐊᖅᐸᒃᖢᓂ ᓂᕆᑦᑕᐃᓕᓪᓗᓂᓗ. Mullah Hussein ᓄᓱᒃᑕᐅᖅᑰᔨᕗᖅ ᓲᕐᓗ ᓂᐱᖅᑲᕐᓇᒧᑦ ᓄᓇᓗᕐᔪᐊᒧᑦ Shiraz ᑎᑉᐸᑦᑎᐊᕆᑦᑐᓄᑦ ᐱᕈᖅᓯᐊᓄᑦ ᖃᐅᔨᒪᔭᐅᓪᓗᓂ. ᐅᓐᓄᓕᖅᑎᓪᓗᒍ ᑎᑭᑉᐳᖅ ᑕᖃᓯᒪᓪᓗᓂ ᓄᓇᓗᕐᔪᐊᑦ ᐹᖓᓄᑦ. ᑲᑎᔭᐅᕗᖅ Mullah Hussein ᒪᒃᑯᒃᑐᖅ ᐊᖑᒻᒧᑦ, ᓲᕐᓗᓕ ᖃᐅᔨᒪᔭᑐᖃᕆᓪᓗᓂᐅᒃ ᑐᙵᓇᕐᓂᐊᓗᐊᑕ. Mullah Hussein ᐳᓛᕆᐊᖁᔭᐅᓂᕐᓂᒃ ᐊᖏᖅᐸᑦ, ᑕᐃᑲᓂ ᐅᖃᖃᑎᒌᒃᐳᑦ. Mullah Hussein ᐃᓅᓯᖓᓗ ᐊᓯᔾᔨᕐᓂᐊᓕᖅᖢᓂ ᐊᒻᒪᓗ ᐃᓄᖕᓄᑦ ᐅᖃᖃᑎᒌᒃᑐᑦ ᐅᓪᓛᖑᓯᕗᖅ. Mullah Hussein ᑲᒪᔪᐊᓘᕗᖅ ᖃᐅᔨᒐᒥ ᑭᒡᒍᓯᓕᒫᑦ ᐊᐱᖅᑯᑎᓕᒫᖏᓐᓄᑦ ᐋᖅᑭᒃᐸᓪᓕᐊᖕᒪᑕ. ᓇᓗᖅᑯᑎᓂᑦᑎᐊᖅᖢᓂ ᐅᖃᖅᐳᖅ, Bab-ᖑᕗᖅ ᐅᖃᖅᑕᐅᓯᒪᔪᖅ ᑐᓴᐅᒪᔭᐅᙱᓚᖅ ᖃᐅᔨᓇᓱᐊᙱᑦᑐᓄᑦ ᓂᕆᐅᒋᔭᐅᔪᖅ ᐅᓪᓗ ᒎᑎᒥ ᐱᒋᐊᖅᐳᖅ. ᑐᓴᕈᒥᒋᔮᓗᒐ Bab ᓇᓗᓇᐃᖅᓯᓚᐅᖅᑎᓪᓗᒍ Shiraz, Persia-ᒥ ᑕᐃᔅᓱᒪᓂ ᓄᓇᕐᔪᐊᖅ ᐊᑭᖔᖓᓂ. Samuel Morse ᓯᕗᓪᓕᖅᐹᑦᑎᐊᒥᒃ ᐊᐅᓪᓚᖅᑎᑦᑎᓚᐅᖅᐳᖅ ᑎᑎᖅᑲᒥᒃ ᓇᕿᑦᑕᓚᐅᑎᒃᑯᑦ March-ᑕᒥ Baltimore-ᒧᑦ. May 1844, ᓯᕗᓪᓕᖅᐹᑦᑎᐊᒥᒃ ᐃᓄᐃᑦ ᐃᓅᓯᖏᓐᓂᒃ ᐃᕐᖏᓐᓇᖅ ᑐᓴᒐᒃᓴᖅ ᐊᐅᓪᓚᖅᑎᑕᐅᔪᖅ ᓄᓇᖅᑲᑎᒌᙱᑦᑐᓄᑦ. ᑐᓴᖅᑕᐅᔭᕆᐊᓖᑦ ᒎᑎ ᑭᓱᒥᒃ ᓴᖅᑭᑎᑦᑎᓯᒪᕙ? ᐃᓄᐃᑦ ᒪᕐᕉᓕᖅᑲᖓᔪᒥᒃ ᐅᖃᖃᑎᒌᒍᓐᓇᐅᑎᒥᓂᒃ ᖃᐃᑦᑎᔭᐅᓯᒪᔪᑦ ᐊᑕᐅᑦᑎᒃᑯᑦ. Bab ᓇᓗᓇᐃᖅᑕᐅᓂᖓ ᒪᑐᐃᖅᓯᕗᖅ ᐃᓄᐃᑦ ᐊᑕᐅᓯᐅᖃᑎᒌᒍᑎᒃᓴᖓᓂᒃ ᐊᓂᕐᓂᒃᑯᑦ ᐅᖃᖃᑎᒌᒍᓐᓇᕐᓂᖅ ᐱᕙᓪᓕᐊᖕᒪᓪᓗ. ᑕᐃᑲᓂ Morse ᐊᐅᓪᓚᖅᑎᑦᑎᔭᕆᐅᕐᒪᑦ ᐱᒋᐊᖅᑎᑦᑎᓐᓂᐅᓚᐅᖅᐳᖅ ᖃᕋᓴᐅᔭᓕᕆᓂᕐᒃᑯᑦ ᐱᓗᐊᖅᑐᒥᒃ ᑲᑎᔾᔪᑕᐅᒃᑲᓐᓂᖅᓯᒪᓪᓗᓂ. ᑐᓴᕆᐅᕋᒪ Baha'i ᒥᒃᓵᓄᑦ ᐅᕙᓃᓚᐅᖅᐳᖓ Vienna-ᒥ. ᓯᕗᓪᓕᖅᐹᒥ ᒥᑕᐅᑎᒋᕈᔪᒃᖢᒍ ᐅᒃᐱᕈᓱᑦᑎᐊᙱᖦᖢᖓ ᑕᐃᒪᐃᑦᑐᒥᒃ ᐱᑕᖃᕐᓂᖓᓂᒃ, ᓄᑖᒥᒃ ᐅᒃᐱᕐᓂᕐᒥᒃ ᓴᖅᑭᑦᑐᖃᑐᐃᓐᓇᕈᓐᓇᙱᑦᑐᖅ. ᓇᖕᒥᓂᖅ ᑐᑭᓯᓇᓱᓕᓚᐅᖅᑕᕋ ᐊᓯᓐᓂᒃ ᓈᓚᒍᓐᓃᖅᖢᖓ, ᑭᓯᐊᓂ ᐆᒻᒪᑎᒐ ᒪᓕᓕᖅᖢᒍ. ᐊᓪᓗᕐᓂᓕᒫᒃᑲ ᓯᕘᕋᓂᕐᒥᒃ ᐃᓚᖃᓚᐅᖅᑐᑦ. ᓇᖕᒥᓂᖅ ᐊᐱᕆᓕᓚᐅᖅᑐᖓ ᒎᑎ ᓴᐱᓕᓚᐅᙱᓪᓚᐱᐊᓗᒃᐸᑦ ᐅᕙᓐᓂᒃ ᐊᒻᒪ ᐃᓄᒋᐊᓄᑦ, ᓄᑖᒥᒃ ᑎᓕᓯᔪᖅ ᐅᕙᑦᑎᓐᓄᑦ ᑐᕌᖅᑐᒥᒃ. ᐅᓪᓗᐃᑦ ᐊᓂᒍᖅᑎᓪᓗᒋᑦ Bab ᓇᓗᓇᐃᖅᓯᓚᐅᖅᑐᖅ ᐱᓂᐊᕐᓂᕐᒥᓂᒃ Mullah Hussein-ᒧᑦ. ᐅᓄᖅᑐᑦ ᐃᓕᓴᖅᓯᔭᖅᑐᓚᐅᖅᑐᑦ Bab-ᒥᒃ ᓇᖕᒥᓂᖅ, Bab-ᓗ ᑎᓕᓪᓗᓂᒋᑦ ᓄᓇᓕᖕᓄᑦ ᐊᔾᔨᒌᙱᑦᑐᓄᑦ. ᐊᔪᕆᖅᓱᐃᔭᖅᑐᖁᓪᓗᓂᒋᑦ ᐅᓄᖅᑐᑦ ᓈᓚᒃᖢᑎᒃ, ᑭᓯᐊᓂ ᐊᖓᔪᖅᑲᐅᑏᑦ ᐊᐅᓚᔾᔭᓚᐅᖅᑐᑦ ᐃᓚᖏᑦ ᐅᒃᐱᕈᓱᙱᖦᖢᑎᒃ Bab ᐊᔪᕆᖅᓱᐃᔾᔪᓯᖏᑕ ᐱᔾᔪᑎᖏᓐᓂᒃ. ᑭᓯᐊᓂ ᐃᓚᖏᑦ ᐱᐅᒃᓴᑦᑎᐊᓚᐅᕐᒥᔪᑦ. ᐃᖅᑲᐅᒪᕖᑦ ᐅᖃᓕᒫᓚᐅᖅᑕᑦᑎᓐᓂᒃ ᕚᕼᐃᓕᕆᔪᒥᒃ? ᐊᕌᑦ ᓯᕗᓪᓕᒃᑭᖓ ᑐᓴᖅᑎᓪᓗᒍ Bab ᐱᕙᓪᓕᐊᓂᖓᓂᒃ, ᑐᓴᖅᑐᕕᓂᐅᓪᓗᓂᓗ ᐃᓄᑕᖃᕐᓂᖓᓂᒃ ᐊᔪᕆᖅᓱᐃᔨᒥᒃ. ᓄᓇᖅᑲᑎᒥᓂᒃ Shiraz-ᒥ ᐊᐅᓪᓚᖅᑎᑦᑎᔪᒪᓕᓚᐅᖅᐳᖅ ᕚᕼᐃᑦ. ᖃᐅᔨᒪᓂᖅᐹᖑᖃᑕᐅᕗᖅ ᐊᕌᓐᒥ ᑕᐃᔅᓱᒪᓂ. ᒪᓕᒐᑎᒍᑦ ᖃᐅᔨᓴᕐᓂᒃᑯᑦ ᐊᒻᒪᓗ ᐅᒃᐱᕐᓂᒃᑯᑦ ᐅᐱᒋᔭᐅᓪᓗᓂ ᓵᒧᑦ ᐊᕌᓐᒥᐅᓄᓪᓗ. ᑎᓕᔭᐅᓯᒪᓪᓗᓂ ᓵᒧᑦ ᖃᐅᔨᓴᖅᐳᖅ ᐹᑉᒥᒃ. ᕚᕼᐃᑦ ᐅᔾᔨᕆᓕᖅᐳᖅ ᐱᔪᓐᓇᕐᓂᖃᙱᓐᓂᖓᓂᒃ ᐹᑉ ᓴᓂᐊᓂ. ᐱᖓᔪᖓᓐᓂᒃ ᐊᐱᖅᓱᕐᓂᖃᕇᖅᑎᓪᓗᒋᑦ ᕚᕼᐃᑦ ᒥᑭᒡᓕᑎᖅᐳᖅ ᐃᒻᒥᓂᒃ. ᑐᓂᓕᕐᓗᓂᐅᒃ ᐃᓅᓯᕐᓂᒃ ᐹᑉ ᐱᒋᑦᑎᕐᓂᖓᓄᑦ. ᐃᓚᒋᓪᓗᒋᑦ 1000-ᖏᓐᓃᑐᓄᑦ ᐃᓄᐃᑦ ᕚᕼᐃᑦ ᐊᖏᕐᒥᖓ ᐹᑉᒧᑦ ᑐᓂᓂᖓᓗ ᑕᓯᐅᖅᑕᐅᔾᔪᑎᒋᓂᐊᖅᐹ ᐃᓅᓯᕐᒥᓂᒃ. ᐹᑉ ᐱᒋᐊᖅᐸᓪᓕᐊᑎᓪᓗᒍ ᐊᔪᕆᖅᓯᐅᔩᑦ ᐊᐅᓚᑦᑎᓇᓱᐊᕐᒪᑕ ᐱᖅᑯᓯᖏᑎᒍᑦ ᐅᐱᕆᔭᒥᑎᒍᓪᓗ. ᑐᑭᓯᔭᐅᓇᑎᒃ ᖃᓄᐃᒻᒪᑦ ᑖᒃᑯᐊ ᑕᐃᓐᓇᐃᑦ ᐊᑐᖅᑕᐅᓚᐅᖅᑐᑦ. ᑭᓱᓕᒫᑦ ᐋᖅᑭᒃᐸᓪᓕᐊᓲᖑᒻᒪᑕ ᑕᒪᓐᓇᓗ ᐅᒃᐱᕐᓇᕐᒧᑦ ᐊᑐᕆᕗᖅ. ᐃᓕᓴᕆᔭᕆᐊᓖᑦ ᑕᒪᒃᑯᐊ ᐱᐅᓕᔭᐅᔾᔪᑕᐅᒻᒪᑕ ᑕᕐᓇᕐᒧᑦ ᒪᑭᔾᔪᑕᐅᒻᒪᑕ. ᓴᓇᔨᒧᓪᓗ ᖃᒡᓕᒋᐊᕈᑎᒋᓪᓗᒍ. ᐹᑉᒥᒃ ᖃᐅᔨᑎᓪᓗᖓ ᖃᐅᔨᓚᐅᕐᒥᔭᕋ ᐅᓂᒃᑳᑦ ᑖᓱᓕᒥᒃ ᐱᔾᔪᑎᓖᑦ ᐊᒃᑐᖅᑕᐅᔾᔪᑎᒋᓚᐅᖅᑕᕋ. ᑖᓱᓕ ᐃᓕᓯᒪᔪᒻᒪᕆᐅᓚᐅᖅᑐᖅ ᑕᐃᔅᓱᒪᓂ ᐊᕐᓇᐃᑦ ᐃᓕᓐᓂᐊᖅᑎᑕᐅᖃᑦᑕᖅᑎᓐᓇᒋᑦ ᑎᑎᕋᕐᓂᕐᒥᒃ ᐅᖃᓕᒫᕐᓂᕐᒥᒡᓗ. ᑕᓱᓕ ᐊᕐᓇᓂᒃ ᓯᕗᓪᓕᖅᐹᖑᓪᓗᓂ ᐅᒃᐱᕈᓱᓚᐅᖅᑐᖅ ᐹᑉᒥᒃ. ᑐᑭᓯᓚᐅᖅᐳᖅ ᐹᑉ ᐃᓕᓐᓂᐊᖅᑎᑦᑎᔾᔪᑎᖏᑦ ᐊᔾᔨᒌᖕᓂᖏᓐᓂᒃ ᓄᑖᒥᒡᓗ ᐱᒋᐊᕈᑕᐅᓂᐊᕐᓂᖏᓐᓂᒃ. ᑕᒪᓐᓇ ᐱᔾᔪᑎᒋᓪᓗᓂᐅᒃ ᐃᓯᓚᐅᖅᑐᖅ ᐊᖑᑏᑦ ᑲᑎᙵᑎᓪᓗᒋᑦ ᑮᓇᖓᑦ ᑕᓘᑕᖃᕋᓂ. ᑕᒪᓐᓇ ᐊᑐᖅᑕᖓ ᑲᒪᓇᓚᐅᖅᑐᖅ ᑖᒃᑯᓄᖓ ᐊᖑᑎᓄᑦ. ᑭᓯᐊᓂᓕ ᑕᐃᒪᐃᓚᐅᖅᑎᓪᓗᒍ ᑕᓱᓕ ᐊᔪᕆᖅᓯᐅᔾᔨᕗᖅ ᕿᒪᐃᔭᕆᐊᖃᓕᕐᓂᖏᓐᓂᒃ ᐱᑐᖃᕐᓂᒃ ᐃᓕᖅᑯᓯᕐᓂᒃ ᐅᒃᐱᕆᔭᐅᔪᓂᒡᓗ ᐊᓪᓗᓕᕐᓗᑎᒃ ᓄᑖᒧᑦ ᐅᓪᓗᒧᑦ. ᐋᕐᓗᒋᑦ, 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 ᐋᕐᓗᒋᑦ. ᑎᑎᕋᐅᓯᖅ ᑖᓱᓕᒥ. ᐋᕐᓗᒋᑦ. ᐅᓪᓗᖅ ᓄᑖᖅ ᐱᒋᐊᓕᕐᒪᑦ. ᓄᓇᕐᔪᐊᖅ ᖃᐅᒪᓕᖅᐳᑦ. ᑕᕐᓂᕗᑦ ᐃᑯᒪᓕᖅᐳᑦ. The world grows light, our souls begin to glow. Hazrati Bobning davomchilari. ᐅᓄᖅᑐᕐᔪᐊᑦ ᐹᑉᒥᒃ ᒪᓕᒃᑐᑦ ᑎᒍᔭᐅᓚᐅᖅᑐᖅ ᑐᖁᑕᐅᓪᓗᑎᒡᓗ. Shu jumladan ᑖᓱᓕ ᑎᒍᔭᐅᖃᓯᐅᔾᔭᐅᓪᓗᓂ ᑐᖁᑕᐅᖃᓯᐅᔾᔭᐅᓚᐅᖅᑐᖅ. Va u o'limdan ᐅᖃᐅᑕᐅᓯᒪᔪᖅ ᑐᖁᑕᐅᓂᖓᓂᒃ ᐅᖃᖅᑐᕕᓂᐅᓂᖓᓂᒃ ᑐᖁᑦᑐᓐᓇᕐᓂᐊᕆᙵ. ᑭᓯᐊᓂ ᓄᖅᑲᖅᑎᔾᔮᙱᑕᑎᑦ ᐊᕐᓇᐃᑦ ᐱᔪᓐᓇᖅᓯᕙᓪᓕᐊᓂᖏᑦ. Let warring ways be banished from the world. ᐅᓇ ᑕᕐᓃᑦ ᓄᖅᑲᓕᕐᓕ ᓄᓇᕐᔪᐊᒥ. ᐊᔾᔨᒌᒃᑎᑦᑎᓐᓂᖅ ᓇᒧᓕᒫᖅ ᓯᐊᒪᒡᓕ ᐱᖃᓐᓇᕇᖕᓂᒃ ᐃᓐᓇᖏᓪᓕ ᕿᒥᓂᕐᒥ. ᓇᒡᓕᖕᓂᖅ ᐱᕈᕐᓕ ᐱᕈᖅᑐᑐᑦ ᓇᒡᓕᖕᓃᑎᒍᑦ. So may love grow from the seed of love we sow. Love we sow. The popularity of the Bab. ᐹᑉ ᒪᓕᒃᑎᑖᕆᕙᓪᓕᐊᔭᖏᑦ ᐅᓄᖅᓯᓗᐊᒧᑦ ᐊᐅᓚᑦᑎᔩᑦ ᑕᑯᑕᐃᓐᓇᖅᐳᑦ ᐊᓯᖅᑯᕝᕕᒃᓴᖃᙱᓐᓂᖓᓂᒃ. ᓄᖅᑲᖅᑎᑕᐅᔪᓐᓇᔾᔮᙱᓚᖅ ᑐᖁᑕᐅᒃᐸᑦ ᑭᓯᐊᓂ. ᑕᐃᒪᐃᒻᒪᑦ 1850-ᐅᓕᖅᑎᓪᓗᒍ ᑐᖁᑕᐅᔾᔪᑎᒃᓴᐃᑦ ᓴᖅᑭᑕᐅᕗᖅ. When the Bab addresses the crowd, ᐹᑉ ᐃᓄᒋᐊᓄᑦ ᐅᖃᖅᑎᓪᓗᒍ ᑕᑉᕇᔅ ᑲᑎᕝᕕᖓᓂ ᑖᒃᑯᐊ ᐅᓇᑕᖅᑐᒃᓴᐃᑦ ᑎᓕᔭᐅᓯᒪᔪᑦ. ᐊᑐᕈᒥᓇᙱᑦᑐᐊᓗᖕᒥᒃ ᑐᖁᑎᖁᔭᐅᓪᓗᑎᒃ ᒎᑎᐅᑉ ᑎᓕᓯᒪᔭᖓᓂᒃ. ᐱᒻᒪᕆᐅᒻᒪᑦ ᐹᑉ ᓴᓂᓕᖃᖅᖢᓂ ᐱᓕᕆᖃᑎᒥᓂᒃ ᐊᓃᔅᒥᒃ. ᐹᑉ ᐆᒃᑑᑎᖃᓕᖅᖢᓂ ᐊᓃᔅᒥᒃ ᖁᙱᐊᖅᑐᓄᑦ. example to the crowd. ᐅᑉᐱᕆᔭᐅᓚᐅᕈᒪ ᒪᓕᒃᑲᔭᓚᐅᖅᐳᓯ ᐆᒥᖓ ᒪᒃᑯᒃᑐᒥᒃ. ᐃᓕᔅᓯᓐᓂᒃ ᖁᑦᑎᖕᓂᖅᓴᐅᓪᓗᓂ ᓇᖏᖅᐳᖅ. ᐃᓕᓴᕆᔭᐅᕕᒃᓴᕋ ᐅᓪᓗᖅ ᑎᑭᓛᖅᑐᖅ. ᑕᐃᑲᓂᓗ ᑕᕐᓂᒃᑯᑦ ᑭᓯᐊᓂ ᐱᖃᑎᒋᓛᖅᐸᒋᑦ. Bob. ᐆᒻᒪᑎᐅᑉ ᓄᓱᒃᑕᐅᔾᔪᑎᒃᓲᖓᑕ ᐃᓚᖓ. Bob ᐱᑦᑎᐊᖅᑕᐅᖏᓐᓂᖓ ᐃᓱᒪᒋᔭᕋᓕ ᐃᒻᒥᓂᒃ ᑐᓂᓚᐅᕐᓂᖓ ᑲᔪᓯᔾᔪᑎᑐᐊᕆᓚᐅᖅᑕᖓ ᒎᑎᐅᑉ ᑐᓴᖅᑕᐅᖁᔭᖏᑦ ᐃᓄᖕᓄᑦ. ᐅᓇ ᐱᕈᖅᓯᐊᖅ ᐱᒋᐊᓚᐅᖅᑐᖅ ᒥᑭᑦᑐᑯᓗᒃ ᐱᕈᖅᓯᐊᒃᓴᖅ. ᐊᓱᐃᓛᒃ ᑖᓐᓇ ᐱᕈᖅᓯᐊᖅ ᐱᕈᖅᐸᓪᓕᐊᓕᓚᐅᖅᑐᖅ. ᑖᔅᓱᑐᓇᖅ ᐱᕈᖅᓯᐊᖅᑐᑦ Bob ᐃᒻᒥᓂᒃ ᑐᓂᓚᐅᙱᒃᑯᓂ ᖃᐅᔨᒐᔭᓚᐅᙱᑕᕗᑦ Bahá'u'lláh. Bob ᑐᑭᖃᖅᑐᖅ ᒪᒃᐱᕐᔪᐊᖅ. ᖃᐃᓚᐅᖅᑐᖅ ᒪᒃᐱᖅᓯᔭᖅᑐᖅᖢᓂ ᓄᑖᒥᒃ ᐃᓅᓯᕐᒥ. ᐊᖓᔪᖅᑲᐅᑏᑦ ᐃᓱᒪᕙᓚᐅᖅᑐᑦ Bob ᓯᕗᓂᒃᓴᖃᕈᓐᓃᖅᑎᑕᐅᓇᓱᒋᔭᐅᓚᐅᖅᑑᒐᓗᐊᖅ. ᑭᓯᐊᓂᓕ ᑐᖁᑕᐅᖕᒪᑦ ᐱᔪᓐᓇᕐᓂᖅ ᓄᑖᖅ ᓴᐃᒻᒪᖅᑎᑕᐅᓚᐅᖅᐳᖅ ᓄᓇᕐᔪᐊᕐᒧᑦ. ᐊᒻᒪᓗ ᐊᖅᑯᓯᐅᖅᖢᓂ ᑎᑭᓐᓂᐊᖅᑐᒧᑦ ᒎᑎᐅᑉ ᐊᖅᑯᑎᒋᓂᐊᖅᑕᖓ Bahá'u'lláh. Bahá'u'lláh ᒪᓕᑦᑎᐅᖃᑕᐅᔪᖅ Bob-ᒥᒃ. ᑐᖁᑕᐅᓚᐅᙱᑦᑐᖅ ᑐᖁᕋᐃᓐᓂᖅᑕᖃᖅᑎᓪᓗᒍ ᒪᓕᒃᑐᓂᖅ Bob-ᒥᒃ. ᓇᓗᓇᐃᖅᓯᕗᖅ ᐃᓅᖃᑎᒥᓄᑦ. ᐃᓕᓴᐃᔨᕐᔪᐊᖑᓂᖓᓂ ᐃᔾᔪᕐᓇᐃᑦᑐᖅ ᓇᓗᓇᐃᕈᑎᓕᒃ Bob-ᑯᑦ ᐊᕐᕌᒍᑦ ᓵᑦᑎᓄᑦ. ᐸᕝᕕᓴᒃᑕᐅᓇᓂ ᑕᑯᑎᑕᐅᓂᖏᓐᓂᒃ ᑎᑎᕋᖅᐳᖅ Bahá'u'lláh ᖃᐅᒻᒪᒃᓴᐃᓕᕐᓗᓂ ᐃᓄᖕᓂᒃ. ᖃᓄᐃᑦᑑᒐᓗᐊᖅᐸᑕ ᐱᐅᖏᓐᓂᖏᑦ ᐅᔾᔨᕈᓱᓕᕐᓗᑎᒃ ᓴᖅᑭᑎᕆᓕᕐᓗᑎᒡᓗ ᐃᓅᓐᓄᑦ ᑕᒪᐃᓐᓄᑦ. Bahá'u'lláh ᐊᒃᓱᕈᑦᑎᐊᓕᓚᐅᖅᑐᖅ ᑎᒍᔭᐅᓯᒪᓪᓗᓂ ᐋᓐᓂᐊᖅᑎᑕᐅᓪᓗᓂᓗ ᑭᓯᐊᓂ ᐃᑯᒪᓕᖅᐳᑦ Bob ᐊᔪᕆᖅᓱᐃᓂᖏᓐᓄᑦ ᐃᑯᐊᓚᓕᖃᕐᓂᕐᓗᓂᓗ. Bahá'u'lláh ᑎᑭᓐᓂᖓᓄᑦ ᖃᒥᑕᐅᔪᓐᓇᔾᔮᔪᓐᓃᕐᓗᓂᓗ. Bahá'u'lláh ᐊᑕᐅᓯᐅᖃᑦᑎᒌᒃᑎᑦᑎᕗᖅ ᐃᓅᖕᓂᒃ ᑕᒪᐃᓐᓄᑦ. ᐆ ᐊᑭᕋᖅᑐᖅᑐᓯ ᐱᖃᓐᓇᕇᒃᑐᓯᓗ. ᑮᓇᓯ ᓵᑎᓪᓗᒋᑦ ᐊᑕᐅᓯᐅᖃᑎᒌᓐᓂᕐᒧᑦ ᖃᐅᒪᓂᖃᑎᒌᒡᓗᒍᓗ Bahá'u'lláh. ᐊᔾᔨᒋᔭᐅᙱᑦᑐᑦ ᐅᒃᐱᕐᓃᑦ ᒪᓕᒃᑕᐅᔪᓂᒃ, ᑖᓐᓇ ᐅᖃᐅᑎᖃᕐᒪᑦ ᒪᕐᕉᓐᓂᒃ ᑎᓕᔭᐅᓯᒪᔪᓂᒃ ᒎᑎᒥᙶᖅᑐᓂᒃ ᖃᓂᒌᑦᑐᒻᒪᕆᖕᓂᒃ. Bob ᑎᓕᔭᐅᓯᒪᓂᖓ ᐅᐸᓗᖓᐃᔭᐃᓚᐅᖅᑐᖅ ᐱᐅᔪᐊᓗᖕᒧᑦ ᖃᐅᒪᓂᖓᓄᑦ Bahá'u'lláh ᓇᓚᐅᑦᑖᖅᑕᐅᓯᒪᓂᖓᓄᑦ. ᐊᒃᓱᕈᕐᓇᖅᑐᒃᑰᓚᐅᖅᐳᒍᑦ Bahá'u'lláh ᐊᔪᕆᖅᓱᐃᓂᖏᓐᓂᒃ ᑐᓴᓚᐅᖅᖢᑕ. ᐊᕕᒃᑐᖅᓯᒪᔾᔪᑎᒋᓕᓚᐅᖅᑕᕗᑦ ᐅᑉᐱᕐᓂᕗᑦ ᐃᓕᖅᑯᓯᕗᓪᓗ. ᑭᓯᐊᓂ Bahá'u'lláh-ᒥᒃ ᑐᓴᓚᐅᖅᖢᑕ ᐃᓱᒪᔪᓐᓇᖅᓯᓚᐅᖅᑐᒍᑦ ᐊᔾᔨᐅᙱᑦᑐᒥᒃ. ᐱᑦᑎᐊᖅᑕᐅᕙᙱᓪᓗᑕ ᐅᖃᖃᑦᑕᓚᐅᖅᑐᖅ ᓂᕆᔭᖅᑐᑐᐃᓐᓇᖅᖢᑕ ᐊᒃᖢᔪᓂᒃ. ᒥᑕᐅᑎᖃᖅᖢᑎᒃ, ᐸᓯᒃᓯᖅᖢᑎᒃ, ᑲᙳᓱᒃᑎᑦᑎᓇᓱᒃᖢᑎᒃ. ᑭᓯᐊᓂ ᐅᑉᐱᕈᓱᓚᐅᖅᑐᒍᑦ ᐊᑑᑎᖃᖅᑐᒃᓴᐅᓂᖏᓐᓂᒃ. ᑕᐃᒪᓐᓇᓗ ᑭᓯᐊᓂ ᐱᕙᓪᓕᐊᔪᓐᓇᕐᓂᐊᖅᑐᒍᑦ. ᐃᓚᖃᕋᑦᑕ Bob-ᒥᒃ. Bob ᐊᒃᑲᖓ ᐊᔭᐅᑉᐱᐊᕆᓚᐅᕋᒃᑯ. ᑭᓯᐊᓂ millions-ᖏᓐᓃᑦᑐᐃᑦ ᐃᓄᐃᑦ ᑕᕐᓂᒃᑯᑦ ᐃᓚᒋᔭᐅᖁᔨᖕᒪᑦ ᐃᓛᒃ ᐃᓄᓕᒫᑦ. ᑕᕐᓂᒃᑯᑦ ᐃᓚᒌᑦ Bob-ᒥᒃ Bahá'u'lláh-ᒥᒡᓗ ᐃᓄᐃᑦ ᐊᑕᐅᓯᐅᖃᑎᒌᖕᓂᐊᕐᒪᑕ ᑎᑭᓚᐅᖅᑐᑦ. ᐊᒃᓱᕉᑎᒋᔭᕗᑦ ᐃᓅᓪᓗᑕ ᓲᕐᓗ ᖃᓂᒻᒪᓯᐅᖕᒪᑦ. ᑖᓐᓇᓗ ᑕᑯᑦᑎᑕᐅᓂᖅ Bahá'u'lláh-ᒥᙶᖅᑐᖅ ᐱᔪᓐᓃᕈᑕᐅᔪᓐᓇᕐᓂᐊᕐᒪᑦ. ᐃᓅᓯᕐᒧᑦ ᐋᖅᑭᒃᓯᒪᓂᖓᓄᑦ ᑐᑭᑖᕈᑕᐅᔪᓐᓇᕐᓂᐊᕐᒪᑦ. ᐱᕈᑦᑎᐊᖅᓯᒪᔪᑦ ᐱᕈᖅᑐᕕᓃᓪᓕ ᐃᓅᓄᑦ ᓴᖅᑭᑕᐅᓯᒪᔪᑦ. ᓇᓗᓇᐃᒃᑯᑕᐅᕗᖅ ᐱᔨᑦᑎᕋᖅᑎᑦᑎᐊᕙᐅᕗᖅ, ᐱᔨᑦᑎᕋᕐᓗᓂ ᐃᓅᖃᑎᒌᑦ ᑎᑭᐅᑎᓯᒪᓕᖅᐳᑦ. ᐃᓅᓯᑦᑎᐊᕆᓂᕐᒧᑦ ᒫᓐᓇ ᑕᐃᒪᐃᒻᒪᑦ ᖃᓄᐃᓕᐅᕐᓂᕆᔭᕗᑦ ᐅᕙᓂ. ᐱᔨᑦᑎᕋᓱᓪᓗᑕ ᐃᓅᖃᑎᒥᒃ ᑖᒃᑯᐊ ᐱᓕᕆᖃᑎᒋᔭᒃᑲ ᐃᓕᑉᐸᓪᓕᐊᕗᑦ ᐱᕈᖅᑐᕕᓂᓕᕆᓂᕐᒥᒃ ᓯᕗᒧᐊᒍᑎᒃᓴᓂᒃ. ᑖᒃᑯᐊ ᓄᓇᖅᑲᑎᒌᑦ ᐱᕚᓪᓕᕐᓂᐊᕐᒪᑕ. ᑐᙵᓱᒃᑎᑦᑐᒪᕙᓯ ᒪᑐᐃᕐᓂᖃᕐᓂᐊᖅᑎᓪᓗᒍ ᓄᓇᓕᐅᒃ ᐱᕈᖅᓰᕝᕕᓕᕆᕝᕕᖓᓄᑦ. ᐊᕐᕌᒍ ᑕᔭᑦ ᐊᓂᒎᖅᓯᒪᓕᖅᑐᑦ ᐃᓕᓐᓂᐊᕈᑕᐅᓯᒪᑎᓪᓗᒍ ᓄᓇᓕᖕᓂ. Okay, so from the weeds that we've picked, ᐱᕈᖅᓰᕝᕕᓕᕆᔨ ᑐᓂᓯᓪᓗᑎᒃ ᐱᕈᖅᓯᐊᒃᓴᕐᓂᒃ, ᐱᕈᖅᓯᐊᕆᓪᓗᑎᒍᑦ ᑕᒫᓂ, ᐊᒻᒪᓗ ᖃᐅᔨᓴᕐᓗᒋᑦ ᑕᒫᓂ ᐊᖏᖅᑕᐅᓯᒪᔪᓂᒃ ᑭᓯᐊᓂ ᐊᑐᖏᓐᓂᖅᓴᐅᔪᓐᓇᕐᓂᐊᕐᒪᑕ. ᑖᒃᑯᐊ ᑕᑯᔭᑎᑦ ᐱᒋᐊᖅᑎᔨᐅᖃᑕᐅᔪᑦ ᐱᕈᖅᓰᕝᕕᖕᒥ. ᐅᑉᐱᕈᓱᒃᐳᒍᑦ ᒪᓕᒋᐊᓕᖕᓂᒃ ᐱᓕᒻᒪᒃᓴᓂᕐᒥᓪᓗ. ᑕᒪᓐᓇ ᒎᑎᐅᑉ ᐅᓪᓗᖅ ᐅᖃᓕᒫᖃᑦᑕᓚᐅᖅᑕᕋ ᐱᓇᓱᐊᖅᖢᑕ ᑭᓯᐊᓂ ᐃᓄᑐᐃᓐᓇᐅᓪᓗᑕ. ᒎᑎᐅᑉ ᑐᓂᓯᒪᖕᒪᑎᒍᑦ ᐊᓯᔾᔨᔪᓐᓇᖁᓪᓗᑕ ᓄᓇᕐᔪᐊᕐᒥᒃ ᐱᐅᓯᑎᓪᓗᒋᑦ ᑕᑯᒥᓇᖅᓯᑎᓪᓗᒋᓪᓗ ᓂᕆᐅᒋᓯᒪᕙᕗᑦ. ᐊᑯᓂᐊᓗᒃ ᐃᓕᕋᓱᓚᐅᖅᐳᒍᑦ ᑕᒪᐅᙵᕆᐊᒃᓴᖅ. ᖃᐅᔨᒪᓚᐅᙱᓐᓇᑦᑎᒍᑦ ᓴᓂᓕᕗᑦ ᐃᓚᐅᕙᖕᓇᑎᒡᓗ ᖃᓄᐃᓕᐅᖅᑐᓂᒃ. ᒪᒃᑯᒃᑐᓂᒃ ᐱᓕᕆᔪᓐᓇᖅᑐᓂᒃ ᓇᓂᓯᒐᑦᑕ ᓇᖕᒥᓂᕐᓗ ᐱᓕᕆᐊᒃᓴᓂᒃ ᐋᖅᑭᒃᓱᐃᔪᓐᓇᖅᑐᓂᒃ. ᐊᓯᖏᑦ ᐃᓚᐅᓇᓱᒍᓐᓇᖅᓯᓚᐅᖅᑐᑦ ᐋᓪᓚᐅᒐᓗᐊᖅᖢᑎᒃ ᑐᙵᓱᒃᖢᑎᒃ. ᐱᕙᓪᓕᐊᕌᔾᔪᒃᑐᒥᒃ ᐅᔾᔨᕈᓱᓕᖅᐳᒍᑦ. ᓴᐃᓕᕚᓪᓕᖅᑐᓂᒃ ᐃᓅᖃᑎᒌᒍᓐᓇᖅᓯᕙᓪᓕᐊᔪᓂᒡᓗ ᑐᙵᓱᖕᓂᖅᓴᐅᓪᓗᑎᒡᓗ. ᑕᐃᒪᐃᓚᐅᕐᓇᓂ ᐊᕐᕌᒍᓂ 5-ᓄᑦ ᐊᓂᒍᖅᑐᓂᒃ. ᓄᓇᖅᑲᑎᒌᑦ ᓇᖕᒥᓂᖅᑐᓂᕙᓪᓕᐊᓪᓗᑎᒃ. ᕿᓱᖓᒥᓂᒡᓗ ᐊᐃᑎᑉᐸᓕᖅᖢᒋᑦ ᖃᓄᐃᓕᐅᕈᓘᔭᖅᑐᓄᑦ. ᐃᓱᒪᒋᔭᐅᔪᐃᓐᓇᐅᓕᖅᖢᑎᒃ ᓱᕈᓯᓕᒫᑦ ᕿᑐᖓᒥᓂᑐᐊᖑᙱᑦᑐᖅ. ᐊᒃᓱᐊᓗᒃᐱᐅᔪᖅ ᖃᓄᐃᓕᐅᕈᓘᔭᕐᓂᒃ ᓄᓇᑦᑎᓐᓂ. ᑕᑯᒃᓴᐅᖕᒪᑦ ᓱᕈᓰᑦ ᐊᓯᔾᔨᖅᐸᓪᓕᐊᓂᖏᑦ. ᓱᕈᓰᑦ ᑕᐃᒪᐃᑎᓪᓗᒋᑦ ᓴᐃᒻᒪᖅᐸᓪᓕᐊᔪᑦ ᐱᐅᔫᖕᒪᑦ ᓄᓇᖃᑎᒌᓄᑦ. ᑕᐃᒪᓐᓇ ᑕᑯᔪᒪᓲᖑᔪᒍᓇᐃ. ᓇᒃᓴᕐᓗᒍ Bahá'u'lláh ᑐᓴᖅᑎᑦᑎᔾᔪᑎᖏᑦ ᐊᑕᐅᓯᐅᖃᑎᒌᖕᓂᕐᒧᑦ ᓄᓇᕐᔪᐊᓕᒫᒥ, ᐃᓅᓯᑦᑎᓐᓄᑦ ᑕᕐᓂᑦᑎᓐᓄᓪᓗ. ᑕᐅᑐᙳᐊᙱᓚᖓ ᐃᓅᓯᕌᖅ ᐱᔨᑦᑎᕐᓂᖃᙱᓪᓗᓂ ᐃᓗᐃᑦᑑᒐᔭᙱᑦᑐᖅ. ᓂᖅᓱᐃᕝᕕᒃ ᒪᑐᐃᖅᑎᓪᓗᒍ ᐃᓄᐃᑦ ᐅᐸᒍᑎᖃᑦᑕᓕᓚᐅᖅᑐᑦ ᐱᕕᒡᔪᐊᖅᖢᑎᒃ. ᑐᓴᕈᒪᕙᓪᓕᐊᑎᓪᓗᒋᑦ ᐱᔭᕐᓂᖅᐳᖅ ᑕᕐᓂᖏᑦ Bahá'u'lláh-ᒧᑦ ᑐᕌᖅᑎᓐᓇᓱᐊᖅᖢᒋᑦ ᐊᔪᕆᖅᓱᐃᔾᔪᓯᖏᓐᓄᓪᓗ. ᓇᖕᒥᓂᖅᑐᓂᕙᓪᓕᐊᔪᑦ ᑐᓴᕈᒪᓇᓱᐊᖅᖢᒋᑦ ᒪᓕᒃᖢᒋᑦ ᐱᕙᓪᓕᐊᔪᑦ. Bahá'u'lláh ᐊᒃᑐᐃᕙᓪᓕᐊᕗᖅ ᑕᕐᓂᕆᔭᐅᔪᓂᒃ ᑕᒪᐃᓐᓂᒃ San Diego-ᒥ ᓇᓗᓇᙱᓚᕐᓗ. ᓂᖅᓱᐃᓂᖅ ᐊᑕᐅᓯᐅᖃᑎᒌᓐᓂᐅᕗᖅ. ᑎᑎᕋᖅᓯᒪᓂᖏᑦ ᒪᓕᒃᖢᒋᑦ Báb Bahá'u'lláh-ᓗ ᐱᔨᑦᑎᕐᓂᐅᕗᑦ. Báb ᐅᖃᕐᒪᑦ, ᐃᑲᕐᕋ ᑎᑭᑉᐳᖅ ᓂᖅᓱᐃᓂᖏᓐᓂᒃ ᐱᐅᓂᖅᐹᑦᑎᐊᒥᒃ ᑭᓯᐊᓂ ᐊᑐᕐᓂᐊᓕᖅᖢᓂ ᓴᖅᑭᔮᕐᓗᓂᓗ ᐱᔨᑦᑎᕐᓂᕐᒥᒃ ᐆᒻᒪᑎᒥᙶᕐᓗᓂᓗ. ᑖᒃᑯᐊᓗ ᒎᑎᐅᑉ ᓈᒻᒪᒋᓂᐊᖅᖢᓂᒋᑦ. ᐅᓇ ᓂᖅᓱᐃᕕᒃ ᐊᑑᑎᓖᑦ ᑐᒃᓯᐊᕐᕕᐅᔪᓐᓇᕐᓗᓂ ᑭᓇᑐᐃᓐᓇᑦᑎᐊᓄᑦ. ᖃᓄᐃᑦᑑᒐᓗᐊᖅᐸᑦ ᓇᑭᙶᕋᓗᐊᖅᐸᑦ ᐊᓂᒃᐸᑕᓗ ᐱᔨᑦᑎᕐᓂᐊᓕᖅᖢᑎᒡᓗ ᐃᓄᖕᓄᑦ. ᖃᐅᔨᒪᓚᐅᙱᑦᑐᖓ Bahá'í-ᒃᑯᑦ ᐅᒃᐱᕐᓂᖓ ᖃᓄᐃᑦᑑᖕᒪᖔᑦ. ᓂᖅᓱᐃᕕᖕᒧᐊᕆᐅᓚᐅᖅᐳᖓ, ᐊᐅᓚᔾᔭᒃᑕᐅᓚᐅᖅᐳᖓ ᑕᐃᑲᓃᓪᓗᖓ ᐃᓕᒃᑲᓐᓂᕈᒪᓪᓗᖓᓗ. ᑐᒃᓯᐊᖃᑎᒌᒃᑐᓄᑦ ᐅᐸᒍᑎᓪᓗᖓ ᖃᐅᔨᒪᓚᐅᖅᐳᖓ ᐅᒃᐱᖅᑑᖃᑎᒌᖕᓂᒃ ᖃᓄᐃᓕᐅᕐᓂᕆᔭᖏᓐᓄᓪᓗ ᑐᑭᓯᑎᑕᐅᓪᓗᖓ. ᑕᒪᓐᓇᓗ ᑐᑭᓯᔾᔪᑎᒋᓚᐅᖅᑕᕋ ᐊᑐᖅᖢᒍ ᑭᓯᐊᓂᐅᓕᖅᖢᓂᓗ. ᐊᑕᐅᓯᐅᖃᑎᒌᖕᓂᕐᒧᑦ ᓴᐃᒪᓂᖃᕐᓂᕐᒧᓪᓗ. ᓄᓇᓕᖕᓂ ᐱᒋᐊᕈᑎᒋᓪᓗᒍ ᓄᓇᕐᔪᐊᓕᒫᒧᓪᓗ ᓴᐃᒻᒪᖅᐸᓪᓕᐊᔪᓐᓇᕋᔭᖅᖢᓂ. ᐃᓚᐅᕝᕕᒋᔭᕆᐊᖃᕋᓱᒋᓕᓚᐅᖅᑕᕋ. ᕿᓂᓚᐅᖅᑐᖓ ᑐᑭᓯᓇᓱᒃᖢᒍ ᐅᒃᐱᕐᓂᖅ. ᓂᖅᓱᐃᕕᖕᒧᐊᓚᐅᖅᑐᖓ ᓈᓚᒋᐊᖅᑐᖅᖢᖓ ᑐᓵᑎᑦᑎᔪᒥᒃ. ᐃᒪᐃᑦᑐᒥᒃ ᑐᑭᓯᓚᐅᖅᑐᖓ. ᐊᑕᐅᓯᐅᓪᓗᑕ ᐃᓅᖃᑎᒌᒃᐳᒍᑦ ᐊᕕᒃᑐᖅᓯᒪᙱᓪᓗᑕ ᑭᓇᐅᓂᑦᑎᓐᓄᑦ. ᑕᕐᓂᑦᑎᒍᓪᓗ ᑭᓯᐊᓂ ᐋᖅᑭᒍᓐᓇᕐᓂᐊᖅᖢᓂᓗ ᑕᒪᓐᓇ. It has to be a spiritual solution to this issue. ᐃᓄᒐᓴᐃᑦ ᑕᕝᕗᙵᖅᑐᑦ ᓂᖅᓱᐃᕕᖕᒧᑦ. ᐃᒃᐱᒋᔭᐅᓲᑦ ᐃᓯᑐᐊᕋᒥᒃ ᐊᓂᕐᓂᖅ. ᑐᑭᓯᔭᐅᔪᒪᓲᖅ ᖃᓄᖅ ᓴᖅᑭᑎᑕᐅᒃᑲᓐᓂᕈᓐᓇᕐᒪᖔᑦ ᓄᓇᖅᑲᑎᒌᓄᑦ. Bahá'í-ᒃᑯᑦ ᐅᓄᖅᑐᑦ ᑐᑭᓯᐅᒪᖃᑎᒌᔭᖏᓪᓗ ᐊᑐᓕᖅᑎᑦᑎᓇᓱᒃᐸᒃᑐᑦ ᓄᓇᖅᑲᑎᒌᑦ ᑲᑎᑎᓐᓇᓱᒃᖢᒋᑦ ᑐᒃᓯᐊᖃᑎᒌᒍᓐᓇᖅᖢᑎᒃ. ᐅᖃᖃᑎᒌᒡᓗᑎᒡᓗ ᓄᓇᓕᖏᓐᓂᒃ ᑭᙴᒪᒋᔭᐅᔪᑦ. ᐊᐃᓪᓗᑎᒡᓗ ᑐᒃᓯᐊᕈᑕᐅᓚᐅᖅᑐᑦ ᐱᔨᑦᑎᕈᑎᒋᓪᓗᒍ. Bahá'u'lláh ᐅᖃᐅᓯᕆᓯᒪᔭᖓ ᐃᓕᓐᓂᐊᕈᑎᐅᕗᖅ ᑖᖅᑐᒦᑦᑐᓐᓃᕈᑕᐅᔪᓐᓇᕐᓂᖓᓂᒃ. ᐱᐅᓯᖃᕋᑦᑕ ᓄᓇᓕᑦᑎᓐᓂ ᓂᕿᓕᐅᓲᖑᒐᑦᑕ ᓱᒪᓛᖕᒥᒃ. ᐅᐱᕐᖔᖅᑎᑭᐅᑎᓕᕌᖓᑦ ᓂᕿᓕᐅᖅᐸᒃᑕᕗᑦ. سمنک در جوش ما کفچه زنیم، دیگران در خواب ما دفچه زنیم. سمنک. ᓂᕿᓕᐅᕐᓂᐊᖅᖢᒍ ᐱᔭᕆᐊᑐᔪᖅ ᐃᓄᒋᐊᒃᑐᓄᑦ ᑲᑐᔾᔭᐅᔭᕆᐊᓕᒃ. ᑕᐃᒪᓐᓇᑦᓴᐃᓐᓇᖅ ᑲᑐᔾᔨᖃᑎᒌᒋᐊᖃᖅᑐᒍᑦ ᐃᓅᖃᑎᒌᖕᓂᕐᒧᑦ ᓯᕗᒧᐊᕈᑎᒃᓴᓄᑦ. 50-ᑲᓴᑦᑎᐊᑦ ᐃᓚᐅᓕᖅᑐᑦ ᒪᒃᑯᒃᑐᑦ ᐅᒃᐸᕐᓂᓕᕆᔪᓄᑦ ᐊᑐᕐᓂᖃᑦᑎᐊᖅᓯᒪᔪᑦ ᐊᕐᓇᓄᑦ. ᐃᓕᓴᖅᓯᔪᓐᓇᖅᓯᕚᓪᓕᖅᖢᑎᒃ ᐃᓕᓐᓂᐊᕐᓂᖃᕆᐊᖃᕐᓂᕐᒥᓂᒡᓗ. ᓲᕐᓗ ᓂᕆᖃᑎᒌᓲᖑᒐᑦᑕ ᓱᒪᓛᖕᒥᒃ. ᑕᐃᒪᓐᓇᑦᑕᐅᖅ ᐃᓕᓴᐃᔾᔪᑎᒋᔭᕗᑦ ᐊᓯᑦᑎᓐᓄᑦ. 200-ᑲᓴᐅᓕᖅᑐᑦ ᑲᑐᔾᔨᖃᑎᒌᓪᓗᑕ ᓄᓇᖅᑲᑎᑦᑎᓐᓄᑦ ᐃᓅᓯᑦᑎᐊᕆᙳᖅᓴᐅᖁᓪᓗᑕ. ᑕᒪᒃᑯᐊ ᐃᓕᓐᓂᐊᕈᑏᑦ ᐱᐅᓂᖅᐹᖑᕗᑦ ᐊᑕᐅᓯᐅᖃᑎᒌᖕᓂᕐᒧᑦ ᐱᕙᓪᓕᐊᔪᒪᒍᑦᑕᓗ. ᐊᕐᓇᐃᑦ ᐊᖑᑏᓪᓗ ᐊᔾᔨᒌᖕᓂᒃ ᐱᓕᕆᐊᒃᓴᖃᖅᐳᑦ ᐱᕙᓪᓕᐊᔾᔪᑎᒃᓴᓂᒃ. ᐱᕙᓪᓕᐊᓂᕆᔭᕗᓪᓗ ᐱᒋᓂᐊᖅᐸᕗᑦ. ᓄᓇᓕᑦᑎᓐᓄᑐᐊᖑᙱᑦᑐᖅ ᑭᓯᐊᓂ ᓄᓇᕐᔪᐊᕐᒥᐅᓕᒫᓄᓪᓗ. Butun bir dunyodagi hamma xalqlarga tegishli deb o'ylayman. ᐸᓚᐅ ᐹᑉᓗ ᐊᔪᕆᖅᓱᐃᔾᔪᑎᖏᑦ ᐱᒻᒪᕆᐅᒻᒪᑕ ᑕᒫᓂ Ireland-ᒥ. As a society, ᓄᓇᓖᑦ ᐊᕕᒃᑕᐅᓯᒪᒻᒪᑦ ᐅᒃᐱᕐᓂᖅ ᐱᓪᓗᒍ ᑕᐃᒪᙵᓂᒃ. ᐊᖅᑯᓵᓚᐅᕋᑦᑕ ᓄᓇᓕᖕᓄᑦ ᒪᕐᕉᖕᓄᑦ ᐊᒃᓱᕈᑦᑎᐊᕐᓗᑎᒃ ᓇᓗᓇᐃᖅᓯᓯᒪᔪᑦ ᓄᓇᖁᑎᒥᖕᓂᒃ ᐊᒻᒪᓗ ᐅᖃᕐᓗᑎᒃ ᓲᕐᓗ ᓂᕈᐊᕆᐊᖃᖅᑐᑦ ᐅᒃᐱᕐᓂᑦᑎᓐᓂᒃ. In the context Belfast-ᒥ ᑐᖅᑲᖅᑕᕐᕕᒃ ᐱᒻᒪᕆᐅᕗᖅ ᑐᑭᖃᕐᒪᑦ ᑲᑎᑎᓐᓇᓱᒃᖢᓂ ᐃᓄᓕᒫᓂᒃ. That is for everyone. ᐃᖅᑲᐅᒪᕕᑦ ᐅᖃᐅᓯᖃᓚᐅᕋᑦᑕ ᖁᔭᓕᓂᕐᒥᒃ ᐊᒻᒪᓗ ᑭᓱᓂᒃ ᖁᔭᓕᔾᔪᑎᒃᓴᖃᕐᒪᖔᑦᑕ. ᐃᖅᑲᐅᒪᕕᑦ? ᓄᓇᖅᑲᑎᒌᑎᒍᑦ ᐊᔾᔨᒌᙱᑦᑑᑎᐅᒐᑦᑕ ᐊᒻᒪᓗ ᑕᒫᓂ ᒪᒃᑯᒃᑑᒍᑎᐅᓪᓗᑎᒃ ᑕᑯᓯᒪᓕᖅᖢᑎᒡᓗ ᐃᑲᔪᖅᑎᒌᒃᖢᓂ ᖃᓄᐃᓐᓇᕐᒪᖔᑦ. We've been trying to ᐱᐅᓯᑎᓐᓇᓱᒃᓯᒪᔭᕗᑦ ᐃᒃᐱᒋᔭᐅᔪᓐᓇᕐᓂᐊᕐᒪᑕ ᑕᕐᓂᐅᑉ ᓇᔫᑎᓂᖓ. ᐃᓅᖃᑎᒌᖕᓂᐅᒃ ᖃᐅᒪᓂᕐᔪᐊᖓᑕ ᓴᙱᓂᖓᒍᑦ. ᓯᓚᕐᔪᐊᓕᒫᖅ ᖃᐅᒪᒍᓐᓇᕐᓂᐊᕐᒪᑦ. In our process of ᖃᐃᖁᔨᓇᓱᖃᑦᑕᖅᑎᓪᓗᑕ ᐱᖃᓐᓇᕋᔭᑦᑎᓐᓂᒃ ᑕᒫᓃᑦᑐᓂᒃ ᑐᖅᑲᖅᑕᕐᕕᖕᒧᑦ. ᐃᓱᒪᒋᓪᓗᒍ ᐊᑕᐅᓯᐅᖃᑎᒌᖕᓂᖅ ᐃᓅᓯᕐᒥ. ᒪᒃᑯᒃᑐᓂᒃ ᐃᖅᑲᓇᐃᔭᖃᑎᖃᕋᓱᒃᖢᑕ ᑕᐅᑐᙳᐊᕈᓐᓇᕋᔭᖅᑐᓂᒃ ᓯᕗᓂᒃᓴᒧᑦ. Ireland ᐅᐊᓐᓇᖅᐸᓯᐊᓃᑦᑐᓂᒃ ᑲᑎᑦᑎᐊᕈᓐᓇᖁᓪᓗᒋᑦ. Okay, everybody swing your partner. Everybody The fundamental teaching of Baha'i. ᐸᓚᐅ ᐊᔪᕆᖅᓱᐃᔾᔪᑎᖏᑦ ᐅᖃᕐᒪᑕ ᐊᑕᐅᓯᐅᖃᑎᒌᖕᓂᕐᒥᒃ ᐱᒻᒪᕆᐅᓪᓗᓂ ᑲᑎᙵᑦᑎᐊᕐᓂᕐᒥᒃ ᓯᓚᕐᔪᐊᕐᒥᐅᓄᑦ. A big finish. ᑲᑎᖃᑦᑕᖅᓯᒪᒐᑦᑕ ᑮᓇᐅᔭᒃᑯᕕᒋᔭᐅᔪᓂᒃ, ᓯᕗᓕᖅᑎᐅᔪᓂᒃ, ᓇᖕᒥᓂᖃᖅᑎᓐᓂᒃ ᐃᓄᓕᕆᔨᓂᒃ, ᐊᒻᒪᓗ ᐊᖓᔪᖅᑳᕆᔭᐅᔪᓂᒃ ᓱᕈᓯᕐᓄᑦ ᐃᓕᓐᓂᐊᕆᐊᖅᓯᒪᔪᓄᑦ ᐸᕼᐊᐃ ᐅᒃᐱᕆᔭᖏᓐᓂᒃ. ᐃᑲᔪᖅᑐᐃᓐᓈᓘᕗᑦ ᑕᒪᑐᒧᖓ ᐱᔨᑦᑎᕐᓂᕐᒧᑦ. ᓯᕗᓕᖅᑎᐅᓯᒪᓕᖅᐳᖓ ᑕᒫᓂ ᓄᓇᑦᑎᓐᓂ ᐊᕐᕌᒍᓄᑦ ᑐᐊᑦᑎᐅᐊᓄᑦ. ᐱᒋᐊᖅᑎᓪᓗᒋᑦ ᐸᕼᐊᐃᒃᑯᑦ ᖃᐃᖁᔭᐅᓚᐅᖅᓯᒪᕗᖓ ᑲᑎᖃᑎᒋᔭᐅᔪᒪᓪᓗᖓ. ᐸᕼᐊᐃᒃᑯᑦ ᐱᓕᕆᔭᖏᑦ ᑲᔪᓯᓂᖏᓐᓄᑦ ᓄᓇᑦᑎᓐᓂ. ᐱᓕᕆᐊᒃᓴᕋ ᓯᕗᓕᑎᐅᓪᓗᖓ ᐱᔭᕆᐊᑭᓐᓇᖅᓯᕗᖅ ᓄᓇᓕᕗᑦ ᐊᑦᑕᕐᓇᕋᓂ. सल्लाह सुझाव, हम शिक्षा द्वारा हम जो गांव को विकास करेंगे और अपनो प्रगति बढ़ाएं करके। ᓱᕈᓰᑦ ᐃᓕᓐᓂᐊᕆᐊᖃᕐᓂᖏᑦ ᐱᒻᒪᕆᐅᒍᑦ ᐊᒻᒪᓗ ᐃᓕᑦᑎᕙᓪᓕᐊᓪᓗᑎᒃ ᐅᒃᐱᕐᓂᕐᒥᒃ, ᓱᓕᔭᕆᐊᖃᕐᓂᕐᒥᒃ, ᐅᑕᖅᑭᑦᑎᐊᕆᐊᖃᕐᓂᕐᒥᒡᓗ. ᐊᕕᒃᑐᖅᓯᒪᔪᖃᕆᐊᖃᙱᓚᖅ, ᐃᓄᐃᑦ ᐊᑕᐅᓯᐅᖃᑎᒌᓐᓂᖅᑕᖃᕆᐊᖃᖅᐳᖅ ᐃᓄᖕᓄᑦ ᓄᓇᕐᔪᐊᒥ. ᑕᒪᓐᓇ ᐱᕙᓪᓕᐊᓕᖅᑐᖅ, ᑕᒪᓐᓇ ᐱᕙᓪᓕᐊᓂᖅ ᐱᐅᔪᒻᒪᕆᐅᕗᖅ. ᐊᔪᕆᖅᓱᐃᔾᔪᑎ ᒪᓕᒡᓗᒋᑦ ᐸᕼᐊᐅᓚᒥᙶᖅᑐᖅ, ᖃᐅᑕᒫᑦᑎᐊᖅ ᐊᓯᔾᔨᖅᐸᓪᓕᐊᔪᖅ ᐅᔾᔨᕐᓇᖅᑐᖅ. ᐅᖃᐅᓯᖏᑎᒍᑦ, ᐃᓕᖅᑯᓯᖏᑎᒍᑦ, ᐱᓕᕆᓂᖏᑎᒍᓪᓗ, ᐃᓅᓯᖏᑎᒍᓪᓗ, ᐸᕼᐊᐅᓚᐅᑉ ᐊᔪᕆᖅᓱᐃᔾᔪᑎᖏᑦ ᐊᑐᖅᑕᐅᕙᓪᓕᐊᔪᑦ. Smiles everywhere. No. Everywhere. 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 Okay, come on, ready? You got a flat tire, I got a spare. I got a spare. I got a spare. So, we're gonna colour it straight. We can all paint one and then look at them and be like, "Okay, that's it, this is what we're working towards," just so we have something that we've actually done, and then it's easier to learn or think about how we're here together. ᐃᓚᒌᑎᒍᑦ ᑲᑐᔾᔨᖃᑎᒌᒃᖢᑕ ᕿᐱᓕᐅᕋᑦᑕ. The practice of creating. ᕿᐱᓕᐅᕐᓂᖅ ᐃᑲᔪᖅᑎᒌᒋᐊᖃᕐᓇᐅᖕᒪᑦ ᕿᐱᓕᐊᖑᓯᒪᔪᒥᒃ ᑕᑯᓗᑕ ᐱᐅᔪᐊᓗᒃ ᐅᔾᔨᕆᔭᕆᐊᓕᒃ ᑲᑐᔾᔭᐅᓪᓗᓂ ᓴᓇᔭᐅᓯᒪᖕᒪᑦ ᓇᒡᓕᖕᓂᖅ ᕿᓄᐃᓵᕐᓂᕐᓗ ᐊᑐᖅᖢᒋᑦ. We're trying to ᐃᑲᔫᑎᒋᔾᔪᑎᒥᒃ ᐊᑐᕋᓱᒃᐳᒍᑦ ᐊᑕᐅᓯᐅᖃᑎᒌᒡᓗᑕ ᐃᓚᒌᑎᒍᑦ. ᐃᑉᐸᒃᓴᖅ ᐃᖅᑲᓇᐃᔭᖅᖢᖓ ᖁᕝᕕᐅᓚᐅᖅᐳᖓ. ᐅᔾᔨᕆᒐᒃᑯ ᐃᓚᒌᑎᐊᕐᓂᖅᓴᐅᓂᐊᓕᕋᑦᑕ. ᓴᓇᔪᒪᓚᐅᕋᑦᑎᒍ ᓇᓪᓕᖅᑎᓪᓗᒍ ᐹᑉ ᐃᓅᕕᐊ ᐊᕐᕌᒍ 200-ᓂᒃ. ᐹᑉ ᐱᐅᔪᐊᓗᖕᒥᒃ ᐅᖃᐅᓯᖃᕐᒪᑦ ᐃᒪᐃᓕᔪᒥᒃ ᐱᔪᓐᓇᕐᓂᕐᒥᒃ ᑎᒍᒥᐊᖅᑐᖅ. ᖁᕝᕙᖅᑎᑦᑎᔭᕆᐊᖃᖅᐳᒍᑦ ᐱᐅᓂᖅᐹᒧᑦ. ᐱᐅᓂᐊᓗᐊ ᓴᖅᑭᔮᑦᑎᐊᕐᓂᐊᕐᒪᑦ. ᐊᐅᓚᑦᑐᓐᓇᕈᑦᑎᒍᑦ ᐃᓕᖅᑯᓯᕗᑦ ᐃᓚᒌᒡᓗᑕ ᖃᓄᖅ ᖁᕝᕙᓯᑎᓐᓂᐊᖅᐸᕗᑦ ᐱᐅᓂᖅᐹᖑᑎᒋᐊᕐᓗᒍ. ᑕᐅᑐᙳᐊᒐᖃᕈᑦᑕ ᓄᓇᓕᑦᑎᓐᓂᒃ ᐱᐅᓯᑎᑦᑎᔾᔪᑕᐅᔪᓐᓇᖅᑐᒥᒃ ᐅᕝᕙᓘᓐᓃᑦ ᐊᑕᐅᓯᐅᖃᑎᒌᒍᑎᒃᓴᒥᒃ. ᐱᓕᕆᐊᒃᓴᖃᖅᐳᒍᑦ ᐊᑐᓕᖅᑎᓐᓇᓱᒡᓗᒋᑦ ᑕᒪᒃᑯᐊ. ᑕᒪᓐᓇ ᑐᙵᕕᑦᑎᐊᕙᐅᕗᖅ ᐹᑉ ᐸᕼᐊᐅᓚᐅᓪᓗ ᐊᔪᕆᖅᓯᐅᑎᖏᑦ ᒪᓕᑦᑎᐊᕐᓂᐊᕐᓗᒋᑦ. ᐃᓕᓐᓂᐊᖃᑎᒌᒃᑐᑦ ᑐᑭᓯᕙᓪᓕᐊᔪᑦ ᐃᓚᒌᑦ ᐱᓕᕆᖃᑎᒌᖕᓂᖏᓐᓂᒃ ᑕᒪᓐᓇᓗ ᐱᕚᓪᓕᕈᑕᐅᕗᖅ ᓄᓇᓕᓕᒫᒧᑦ ᐊᕕᒃᑐᖅᓯᒪᓇᑎᒃ. ᑕᒪᔾᔭ ᐸᕼᐊᐅᓚᐅᑉ ᐊᑐᓚᐅᖅᑕᖓ. Each other as one family, and the whole earth as one home. They'll live together in perfect harmony. ᐱᖃᓐᓇᕇᖕᓂᖅ ᐱᑕᖃᕐᒪᑦ ᑕᒫᓂ ᕕᐊᓇᒥ. ᐊᔾᔨᒌᖕᓇᑕ Prussia-ᒥᐅᑦ, Austria-ᒥᐅᑦ ᐊᕋᖑᔪᓄᓪᓗ. ᓴᐃᒪᓇᖅᑐᖅ ᐱᓕᕆᐊᒃᓴᓄᑦ ᐃᓚᐅᓪᓗᓂ ᐱᕙᓪᓕᐊᔪᑕᐅᔪᓂ. ᓄᓇᖅᑲᑎᒌᙱᓪᓗᑕ ᑲᑎᑦᑐᓐᓇᑦᑎᐊᖅᑐᒍᑦ ᑭᓯᐊᓂ ᑕᒪᓐᓇ ᑲᑎᓐᓂᖅ ᑲᔪᓯᒐᔭᖅᑰᙱᑦᑐᖅ ᐅᑉᐱᖃᑎᒌᙱᒃᑯᑦᑕ. ᐃᓱᒪᒋᓯᒪᔭᕋ ᐃᓅᓯᕐᓂᒃ ᐱᐅᓂᖅᐹᖑᖃᑕᐅᔪᖅ ᐱᔨᑦᑎᕐᒧᑦ. ᐅᖃᐅᓯᕐᒥᒃ ᐃᓕᓐᓂᐊᕐᓂᖅ ᓴᖅᑭᑕᐅᓯᒪᔪᖅ ᓄᑲᖅᖠᓄᑦ ᒪᒃᑯᒃᑐᓄᑦ. ᐃᓱᒪᒋᓪᓗᒋᑦ ᑖᒃᑯᐊ ᓄᑲᖅᖠᑦ ᐊᕐᕌᒍᖃᕐᒪᑕ ᐃᓕᐊᐸᒥᒃ 50-ᒧᑦ ᐃᓕᓐᓂᐊᖅᑎᐅᓪᓗᑎᒃ ᐃᓕᑦᑎᓯᒪᓪᓗᑎᓪᓗ ᐅᖃᐅᓯᖅᑕᕆᔭᐅᔪᓂᒃ ᐱᔨᑦᑎᕈᓐᓇᖅᓯᓯᒪᔪᑦ ᐃᓐᓇᕐᒥᓂᒃ ᐊᒻᒪᓗ ᐅᖃᕆᐅᖅᓯᒪᙱᑦᑐᓂᒃ. هذه الأعمار تملك من ᑕᒪᒃᑯᐊ ᒪᒃᑯᒃᑐᑦ ᐱᔪᓐᓇᕐᓂᖃᑦᑎᐊᖅᑐᑦ ᐱᔪᒪᓂᖃᑦᑎᐊᖅᖢᑎᒡᓗ ᓄᓇᓕᖏᓐᓄᑦ ᐃᑲᔪᕈᒪᓂᕐᒥᒃ. ᐱᐅᔪᒥᒃ ᑕᑯᑎᑕᐅᓯᒪᕗᒍᑦ ᐃᓕᖅᑯᓯᖃᑎᒌᙱᑦᑐᑦ ᐊᔾᔨᒌᙱᑦᑐᓂᒡᓗ ᐅᑉᐱᕐᓂᓕ ᑲᑎᓪᓗᑎᒃ ᐃᑲᔪᖅᑎᒌᒃᑐᑦ ᐃᓄᒋᐊᑦ ᐱᕙᓪᓕᐊᔪᑦ ᐅᔾᔨᕐᓇᖅᑐᑦ ᐸᕼᐊᐅᓚᐅᑉ ᐅᖃᐅᓯᖏᑦ ᐊᑐᖅᑕᐅᕙᓪᓕᐊᓕᖅᑐᑦ. ᓇᓗᓇᙱᑦᑎᐊᖅᖢᓂ ᓇᒡᓕᖕᓂᖅ ᓱᓕᓂᐅᕗᖅ. ᓇᒡᓕᖕᓂᖅ ᐃᑲᔪᖅᑎᒍᑕᐅᕗᖅ. ᓇᒡᓕᖕᓂᖅ ᐃᓅᔾᔪᑎᒋᕙᕗᑦ. ᐃᓅᔪᓯ ᓄᓇᕐᔪᐊᒥᐅᑦ. ᐃᓛᒎᑎᐅᑉ ᖃᐅᒪᓂᖓ ᐃᔾᔪᕐᓇᐃᑦᑐᖅ ᖃᐃᕗᖅ. ᐅᖃᐅᓯᒋᐊᖅᖢᓂ ᑕᓯᐅᖅᑕᐅᖁᓪᓗᑎᒃ ᓴᐃᒪᓂᕐᒧᑦ. ᑕᓯᐅᖅᑕᐅᓂᓪᓗ ᐃᑲᔪᖅᑎᒋᓂᐊᖅᐸᑦ ᑖᕐᓂᕐᒥᒃ ᖃᐅᒪᓂᕐᒧᑦ. ᑲᔪᓯᔪᓐᓇᖅᓯᔾᔪᑎᒋᓪᓗᒍᓗ ᓄᖑᓱᐃᑦᑐᓄᑦ ᐃᓅᓯᕐᒧᑦ ᓱᓕᓂᕐᒧᑦ. Bob.